ᱨᱤᱭᱟ ᱞᱤᱴᱤᱨ ᱞᱤᱠᱟ, ᱢᱮᱫ ᱨᱤᱭᱟ ᱢᱮᱫ ᱫᱟ ᱞᱤᱠᱟ, ᱟᱢ ᱟᱧᱟ ᱡᱟᱯᱟ ᱨᱮ ᱛᱟᱭᱤᱱ ᱢᱮ᱾ ᱡᱚᱦᱟᱨ ᱜᱮ ᱡᱩᱲᱤ ᱠᱚ, ᱡᱟᱣ ᱞᱮᱠᱟ ᱜᱮ ᱛᱤᱥᱤᱝ ᱟᱯᱮ ᱞᱟᱹᱜᱤᱫ ᱪᱤᱢᱤᱱᱟᱝ ᱱᱟᱢᱟ ᱱᱟᱢᱟ video ᱨᱮ update ᱠᱚ ᱟᱹᱜᱩ ᱠᱮᱛᱮ ᱟᱯᱮ ᱢᱟᱱ ᱠᱚ ᱛᱟᱞᱟ ᱨᱮᱞᱤᱧ ᱦᱩᱡᱩᱜ ᱥᱮᱴᱮᱨ ᱟᱠᱟᱱᱟ ᱡᱩᱲᱤ ᱠᱚ᱾ ᱮᱱᱫᱚ ᱮᱱ video ᱠᱚ ᱵᱩ ᱱᱮᱞᱤᱭᱟ᱾ ᱯᱟᱥᱴᱮ ᱫᱚ ᱵᱩ ᱱᱮᱞ ᱟᱨᱮ ᱡᱩᱲᱤ ᱠᱚ ᱱᱮᱱ ᱠᱩᱞᱟᱦᱟᱱ music channel ᱯᱟᱭᱛᱮ ᱱᱟ ᱫᱩᱨᱮᱝ ᱵᱩ ᱱᱮᱞᱮᱛᱮ, ᱫᱩᱨᱮᱝ ᱱᱩᱛᱩᱢ ᱫᱚ ᱦᱩᱵᱟᱣᱛᱮᱱᱟ ᱡᱩᱲᱤ ᱠᱚ, ᱡᱩᱲᱤ ᱱᱮ ᱜᱟᱛᱤ ᱱᱮ᱾ ᱡᱩᱲᱤ ᱱᱮ ᱜᱟᱛᱤ ᱱᱮ, ᱟᱞᱟᱝ ᱱᱮᱱ ᱫᱤᱥᱚᱢ ᱨᱮ ᱠᱟᱞᱟᱝ ᱵᱟᱯᱟᱜᱮ᱾ ᱵᱟᱨᱤᱭᱮ ᱡᱤᱵᱚᱱ ᱜᱮ ᱢᱤᱭᱟᱹᱲ ᱵᱟᱭ ᱠᱮᱛᱮ ᱟᱞᱟᱝ᱾ ᱦᱚᱸ ᱡᱩᱲᱤ ᱠᱚ, ᱱᱟ ᱵᱩ ᱱᱮᱞ ᱠᱮᱫ ᱛᱟᱭᱠᱤᱱᱟ ᱛᱚ ᱱᱮᱱ ᱡᱩᱲᱤ ᱱᱮ ᱜᱟᱛᱤ ᱱᱮ᱾ ᱱᱮᱱ ᱫᱩᱨᱮᱝ ᱫᱚᱠᱤᱱ ᱚᱞ ᱥᱟᱡᱟᱣ ᱛᱮᱫᱟ ᱥᱤᱠᱟᱱᱫᱟᱨ ᱡᱚᱝᱠᱚ ᱛᱤᱠᱤᱱ, singer ᱞᱮᱠᱟᱛᱮ ᱢᱮᱱᱟᱜ ᱟᱠᱤᱱᱮ ᱚᱵᱷᱤᱥᱮᱠ ᱢᱩᱠᱷᱤ ᱮᱱᱛᱮ ᱜᱩᱰᱰᱤ ᱵᱟᱲᱟᱭᱮᱠ ᱢᱟᱹᱭ ᱛᱤᱠᱤᱱ᱾ Hero ᱞᱮᱠᱟᱛᱮ ᱫᱚ ᱵᱩ ᱱᱮᱞ ᱠᱤᱱ ᱛᱟᱱᱟ ᱢᱚᱦᱮᱥ ᱢᱩᱱᱰᱟ ᱛᱤᱠᱤᱱ᱾ Heroine ᱞᱮᱠᱟᱛᱮ ᱫᱚ ᱢᱮᱱᱟᱜ ᱟᱠᱤᱱᱮ ᱫᱤᱯᱤᱠᱟ ᱫᱮᱣᱜᱟᱢ ᱢᱟᱹᱭ ᱛᱤᱠᱤᱱ᱾ Producer ᱞᱮᱠᱟᱛᱮ ᱢᱮᱱᱟᱜ ᱟᱠᱤᱱᱮ ᱢᱳᱦᱚᱱᱞᱟᱞ ᱦᱚᱱᱦᱟᱜᱟ ᱛᱤᱠᱤᱱ᱾ ᱚᱰᱚ ᱱᱮᱱ video ᱫᱚ ᱠᱩᱞᱟᱦᱟᱱ music channel ᱨᱮ ᱡᱩᱲᱤ ᱠᱚ ᱱᱤᱦᱟ ᱫᱚ promo video ᱞᱮᱠᱟᱛᱮ ᱜᱮᱠᱤᱱ ᱟᱹᱜᱩ ᱥᱮᱴᱮᱨ ᱛᱮᱫᱟ ᱟᱵᱩ ᱢᱟᱱ ᱠᱚ ᱛᱟᱞᱟ ᱨᱮᱫᱚ᱾ First time ᱱᱮᱯᱮᱞᱮᱭᱟᱱᱟ ᱞᱟᱝ ᱨᱟᱭᱨᱚᱝᱯᱩᱨ bus stand ᱨᱮ᱾ ᱮᱱ ᱡᱟᱱᱟᱢ ᱱᱮᱯᱮᱞᱮᱭᱟᱱᱟ ᱞᱟᱝ ᱟᱞᱮ ᱦᱟᱴᱩ ᱢᱟᱜᱮ ᱯᱚᱨᱚᱵᱽ᱾ ᱮᱱᱛᱮ ᱡᱩᱲᱤ ᱠᱚ ᱱᱮᱱ ᱱᱮᱯᱮᱞ ᱦᱩᱵᱟᱭᱟᱱᱟ ᱱᱮᱱ ᱫᱩᱨᱮᱝ ᱫᱚᱠᱤᱱ ᱚᱞ ᱥᱟᱡᱟᱣ ᱛᱮᱫᱟ ᱥᱩᱢᱟᱝ ᱛᱤᱠᱤᱱ, singer ᱞᱮᱠᱟᱛᱮ ᱢᱮᱱᱟᱜ ᱟᱠᱤᱱᱮ ᱱᱟᱨᱟᱭᱚᱱ ᱯᱤᱝᱜᱩᱣᱟ ᱮᱱᱛᱮ ᱡᱟᱢᱩᱱᱟ ᱢᱟᱹᱭ ᱛᱤᱠᱤᱱ᱾ Hero ᱞᱮᱠᱟᱛᱮ ᱫᱚ ᱵᱩ ᱱᱮᱞ ᱠᱤᱱ ᱛᱟᱱᱟ ᱥᱩᱠᱞᱟᱞ ᱛᱤᱨᱤᱭᱟ ᱛᱤᱠᱤᱱ᱾ Heroine ᱞᱮᱠᱟᱛᱮ ᱫᱚ ᱢᱮᱱᱟᱜ ᱟᱠᱤᱱᱮ ᱪᱟᱸᱫᱽᱢᱩᱱᱤ ᱪᱟᱛᱟᱨ ᱢᱟᱹᱭ ᱛᱤᱠᱤᱱ᱾ ᱚᱰᱚ producer ᱞᱮᱠᱟᱛᱮ ᱢᱮᱱᱟᱜ ᱟᱠᱤᱱᱮ ᱟᱥᱟᱨᱟᱱᱤ ᱛᱤᱨᱤᱭᱟ ᱢᱟᱹᱭ ᱛᱤᱠᱤᱱ᱾ ᱚᱰᱚ ᱱᱮᱱ video ᱫᱚ ᱥᱩᱠᱞᱟᱞ Film Production channel ᱨᱮ ᱡᱩᱲᱤ ᱠᱚ ᱱᱤᱦᱟ promo video ᱞᱮᱠᱟᱛᱮ ᱜᱮ ᱟᱵᱩ ᱢᱟᱱ ᱠᱚ ᱛᱟᱞᱟ ᱨᱮᱠᱚ ᱟᱹᱜᱩ ᱥᱮᱴᱮᱨ ᱛᱮᱫᱟ᱾ ᱦᱚᱸ, ᱢᱩᱪᱟᱹᱫ ᱠᱷᱚᱵᱚᱨ ᱫᱚ ᱡᱩᱲᱤ ᱠᱚ ᱱᱮᱱ ᱥᱟᱜᱟᱭ ᱛᱚᱯᱚᱞ ᱱᱮᱱ ᱫᱩᱨᱮᱝ ᱵᱩ ᱱᱮᱞ ᱞᱮᱫ ᱛᱟᱭᱠᱤᱱᱟ ᱛᱚ ᱱᱮᱱ ᱫᱩᱨᱮᱝ ᱫᱚᱠᱤᱱ ᱚᱞ ᱥᱟᱡᱟᱣ ᱛᱮᱫᱟ ᱵᱮᱨᱚᱱᱤ ᱵᱟᱱᱰᱨᱟ ᱛᱤᱠᱤᱱ᱾ Singer ᱞᱮᱠᱟᱛᱮ ᱢᱮᱱᱟᱜ ᱟᱠᱤᱱᱮ ᱟᱡᱤᱛ ᱵᱟᱱᱰᱨᱟ ᱮᱱᱛᱮ ᱵᱮᱨᱚᱱᱤ ᱢᱟᱹᱭ ᱛᱤᱠᱤᱱ᱾ Hero ᱞᱮᱠᱟᱛᱮ ᱫᱚ ᱵᱩ ᱱᱮᱞ ᱠᱤᱱ ᱛᱟᱱᱟ ᱵᱟᱵᱩᱞᱟᱞ ᱡᱚᱝᱠᱚ ᱛᱤᱠᱤᱱ᱾ Heroine ᱞᱮᱠᱟᱛᱮ ᱫᱚ ᱢᱮᱱᱟᱜ ᱟᱠᱤᱱᱮ ᱟᱱᱤᱛᱟ ᱢᱟᱹᱭ ᱛᱤᱠᱤᱱ᱾ ᱚᱰᱚ producer ᱞᱮᱠᱟᱛᱮ ᱢᱮᱱᱟᱜ ᱟᱠᱤᱱᱮ ᱟᱡᱚᱭ ᱠᱩᱢᱟᱨ ᱥᱤᱝᱠᱩ ᱛᱤᱠᱤᱱ᱾ ᱚᱰᱚ ᱱᱮᱱ video ᱫᱚ ᱥᱤᱝᱠᱩ music channel ᱨᱮ ᱡᱩᱲᱤ ᱠᱚ ᱱᱤᱦᱟ ᱫᱚ full video ᱪᱤ DJ ᱠᱟᱱᱛᱤ ᱟᱠᱤᱱ ᱟᱹᱜᱩ ᱥᱮᱴᱮᱨ ᱛᱮᱫᱟ ᱚᱰᱚ ᱢᱤᱥᱮ᱾ ᱮᱱᱫᱚ ᱡᱩᱲᱤ ᱠᱚ ᱟᱵᱮᱱ ᱱᱮᱱ video ᱠᱚ ᱠᱟᱵᱮᱱ ᱱᱮᱞ ᱟᱠᱟᱫ ᱢᱟᱱ ᱨᱮᱫᱚ ᱟᱹᱞᱤᱧ ᱱᱮᱱ video ᱨᱮᱭᱟᱜ link ᱮ ᱟᱹᱞᱤᱧᱟᱜ description ᱨᱮᱞᱤᱧ ᱮᱢᱟ ᱠᱟᱫᱟ, ᱮᱱᱮ ᱛᱮᱵᱮᱱ ᱱᱮᱞ ᱫᱟᱭᱮ᱾ ᱟᱨ ᱟᱹᱞᱤᱧᱟᱜ ᱠᱟᱡᱤ ᱡᱟᱜᱟᱨ ᱪᱤ ᱟᱹᱞᱤᱧᱟᱜ ᱠᱷᱚᱵᱚᱨ ᱠᱚᱵᱮᱱ ᱟᱭᱩᱢ ᱠᱮᱱ ᱞᱟᱹᱜᱤᱫ ᱮᱥᱩ ᱮᱥᱩ ᱵᱤᱛᱤᱭᱮᱢ ᱜᱮ᱾ ᱢᱟᱨ ᱮᱱᱫᱚ ᱡᱩᱲᱤ ᱠᱚ ᱚᱰᱚ ᱢᱤᱭᱟᱹᱫ video ᱨᱮᱵᱩ ᱱᱟᱯᱟᱢ ᱨᱮ ᱛᱤᱥᱤᱝ ᱫᱚ ᱱᱤᱢᱱᱮᱝ ᱜᱮ᱾ ᱢᱟᱨ ᱮᱱᱫᱚ ᱱᱤᱱᱛᱟ ᱟᱨ ᱜᱮ ᱠᱟᱡᱤ ᱢᱩᱪᱟᱹᱫ ᱠᱮᱛᱮ ᱱᱤᱢᱱᱮᱝ ᱜᱮ ᱡᱟᱜᱟᱨ ᱩᱨᱮ ᱵᱩᱪᱤ ᱱᱤᱱᱛᱟ ᱟᱨ ᱜᱮ ᱵᱩ ᱢᱩᱪᱟᱹᱫ ᱱᱚᱜ ᱛᱟ ᱡᱩᱲᱤ ᱠᱚ ᱢᱟᱨ᱾